Malayalam mi vei khat man ve. Babu, ꯅꯪ ꯀꯗꯥꯏꯗꯒꯤꯔꯣ? ꯀꯗꯥꯏꯗꯒꯤꯔꯣ ꯅꯪ? ꯍꯥ? ꯀꯗꯥꯏꯗꯒꯤ ꯂꯥꯛꯄ꯭ꯔꯥ? ꯁꯦꯛꯃꯥꯏ ꯃꯤꯅꯦ ꯍꯥꯏꯕꯗꯤ ꯁꯦꯛꯃꯥꯏ ꯃꯤꯅꯦꯀꯣ? ꯁꯦꯛꯃꯥꯏꯅꯦ꯫ ꯍꯥꯏꯗꯤ ꯀꯔꯤꯒꯤ ꯂꯥꯛꯄ꯭ꯔꯥ ꯁꯤꯗ? ꯁꯤꯗ ꯑꯅꯥꯕꯒꯤ ꯍꯤꯗꯥꯛ ꯂꯩꯕ꯭ꯔꯥ ꯍꯪꯅꯤꯡꯕꯒꯤ ꯂꯥꯛꯄꯅꯦ, ꯂꯩꯅꯕ ꯌꯥꯎꯕ꯭ꯔꯥ? ꯍꯥꯏꯖꯤꯟꯒꯅꯨ, ꯍꯥꯏꯖꯤꯟꯒꯅꯨꯀꯣ꯫ ꯅꯠꯇꯦ, ꯍꯥꯏꯖꯤꯟꯕ ꯅꯠꯇꯦ꯫ ꯀꯔꯤꯗ ꯂꯥꯛꯄ꯭ꯔꯥ? ꯕꯁꯇ ꯂꯥꯛꯑꯦ꯫ ꯕꯁꯇ? ꯑꯧ꯫ ꯀꯔꯤꯒꯤ ꯁꯄꯔꯃꯩꯅꯥꯗ ꯀꯨꯝꯍꯟꯕ꯭ꯔꯥ, ꯀꯨꯝꯕ꯭ꯔꯥ? ꯑꯩꯁꯨ ꯁꯤꯗ ꯍꯪꯒꯦꯅ ꯂꯥꯛꯆꯕꯅꯦ, ꯑꯗꯨꯒꯤꯅꯦꯀꯣ, ꯁꯥꯎꯕꯤꯅꯨꯀꯣ꯫ ꯑꯁ꯫ ꯅꯪꯅꯁꯨ ꯈꯪꯉꯦ ꯁꯤꯗ ꯍꯧꯖꯤꯛ꯫ ꯃꯇꯨꯡꯗꯀꯣ, ꯃꯇꯨꯡꯗ ꯑꯃꯨꯛ ꯍꯟꯅ ꯑꯩ ꯂꯥꯛꯆꯔꯕ꯫ ꯑꯗꯨꯗꯤ ꯅꯪꯗꯤ ꯁꯨꯃꯥꯏ ꯂꯩꯔꯗꯤ ꯃꯤꯅ ꯅꯪ ꯍꯥꯠꯀꯅꯤꯗ꯫ ꯍꯥ? ꯑꯁꯨꯃꯥꯏ ꯂꯩꯔꯗꯤ ꯃꯤ ꯅꯪ ꯍꯥꯠꯀꯅꯤꯕ꯫ ꯑꯗꯨ ꯀꯔꯤ ꯇꯧꯁꯤꯔꯥ? ꯑꯗꯨꯗꯤ ꯇꯧꯕꯤꯅꯨ꯫ ꯀꯣ, ꯑꯩ ꯐꯝꯃꯣꯅꯦ, ꯐꯝꯃꯣ꯫ ꯀꯩꯁꯨ ꯇꯧꯕꯤꯗꯦ꯫ ꯇꯧꯕꯤꯅꯨ꯫ ꯅꯠꯇꯦ, ꯁꯥꯎꯕꯤꯅꯨ꯫ ꯑꯩ ꯃꯥꯐ ꯇꯧꯕꯤꯌꯨ꯫ ꯐꯝꯃꯣ ꯍꯥꯏꯕꯅꯦ꯫ ꯅꯠꯇꯦ, ꯑꯩ ꯃꯥꯐ ꯇꯧꯕꯤꯔꯣꯕ꯫ ꯅꯠꯇꯦ, ꯁꯤꯗ ꯄꯨꯂꯤꯁ ꯈꯣꯏ ꯂꯥꯛꯄꯅꯤꯀꯣ꯫ ꯅꯠꯇꯦ, ꯇꯧꯕꯤꯔꯣ꯫ ꯄꯨꯂꯤꯁ ꯈꯣꯏ ꯂꯥꯛꯄꯅꯤꯕꯀꯣ꯫ ꯐꯝꯃꯣ, ꯐꯝꯃꯣ꯫ ꯅꯨꯡꯉꯥꯏꯅ ꯐꯝꯃꯣ꯫